ᐅᒃᑯᐊᑦ ᐊᕕᑦᑎᒍᑦᓴᔭᐅᕗᑦ ᓴᕆᐊᓂᒃ ᓯᖁᑦᑎᑕᐅᑐᐊᕋᒥᒃ ᐊᑑᑎᒋᒋᐊᓕᒻᒥᓅᕈᓐᓇᐃᓲᑦ ᐱᔮᖅᓱᖃᑦᑕᕋᓯᐅᒃ. ᐅᒃᑯᐊᖅ 50-ᓂᒃ ᐊᕐᕌᒍᓂᒃ ᐅᖓᑖᓄᓪᓘᓃᑦ ᐊᑐᕈᓐᓇᕆᐊᖃᖅᑯᖅ ᐅᒃᑯᐊᓗᐊᕆᐊᖃᑦᑕᕋᓯᒋᑦ. ᓴᓇᔭᐅᒪᒻᒪᑕ ᐊᑑᑎᒋᒋᐊᓕᒻᒥᓄᑦ ᐊᑐᖅᑕᐅᔪᑦᓴᐅᓱᑎᒃ. ᐃᑲᔪᖅᓯᒐᔭᕐᒥᔪᖅ ᕿᒥᕐᕈᔭᐅᑲᓪᓛᖃᑦᑕᐸᑕ ᐅᒃᑯᐃᕈᑏᑦ ᐅᒃᑯᐃᑕᕈᑎᖏᓪᓗ. ᑭᑭᐊᖏᑦ ᖃᓱᖓᑉᐸᑕ ᓱᑲᑎᕐᓗᒋᑦ, ᓱᑲᑎᓗᐊᖅᑕᐃᓕᓗᒋᑦ. ᐅᒃᑯᐊᑦ ᑕᐃᒫᑦᓴᐃᓇᖅ ᐊᑭᓐᓇᑎᑐᑦ ᓴᓗᒻᒪᓴᖅᑕᐅᓲᖑᕗᑦ. ᑕᐃᑦᓱᒧᖓᑦᓴᐃᓇᖅ ᓴᓗᒻᒪᓴᐃᒍᑎᒧᑦ.